ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ ꓮꓽ ꓙꓵ ꓢꓴ ꓔꓯ RV ꓠꓲ ꓢꓴ ꓢꓯꓼ ꓗꓪ ꓐꓰ ꓧꓪꓸ ꓧꓪ ꓐꓯ ꓩꓴ ꓡ ꓥꓳ꓿ ꓠꓬꓲꓸ ꓠꓬꓲ ꓠꓽ ꓡꓲ ꓠꓬꓲ ꓗꓪ ꓣꓳ ꓐꓴ ꓠ ꓡꓳꓸ ꓑ ꓙꓽ ꓪ ꓠꓹ ꓟ ꓓꓽ ꓪꓴꓸ ꓠꓬ ꓢꓲꓽ ꓫꓬ ꓕꓳ ꓶ ꓔꓱꓹ ꓕ ꓟ ꓚꓱꓹ ꓙꓵꓻ ꓠꓲꓹ ꓚꓱꓹ ꓒꓶꓻˍ ꓟ ꓧꓪ ꓗꓳꓸ ꓓꓵ ꓐꓱ ꓙꓲ ꓖꓴ ꓙꓳˍ ꓟ ꓤ ꓫꓵꓽ ꓤ ꓙꓵꓽ ꓚꓱꓹ ꓟꓴꓽ ꓖꓪ ꓡꓰ ꓫꓴ ꓐꓴ ꓔꓯ ꓣꓳ ꓐꓴ ꓠ ꓡꓳ ꓪ ꓓꓴ ꓥꓳ꓿ ꓓꓽ ꓪꓴꓸ ꓠꓬ ꓢꓲ-ꓢꓲ-ꓡꓲ-ꓬ ꓖꓴ ꓢꓲ ꓟꓲ ꓗꓪ ꓐꓰ ꓟꓴ ꓩꓴ ꓡ ꓟ ꓢꓲꓽ ꓫꓬ ꓕꓳ ꓶ ꓝꓲ ꓔꓯ ꓣꓳ ꓐꓴ ꓠ ꓡꓳ ꓓꓴ ꓬꓲ ꓡꓯ꓿ ꓠꓲꓹ ꓠꓵˍ ꓟ ꓬꓲꓼ ꓤ ꓠꓬꓲ ꓤ ꓐꓴ꓾ ꓠꓴ ꓪꓽ ꓠꓬ ꓕꓲ ꓠꓬꓲ ꓕꓲ ꓠꓬꓲ ꓪꓽ ꓘꓴˍ ꓡ꓾ ꓪꓽ ꓘꓴˍ ꓕꓯ ꓮ ꓡꓲ ꓓꓵꓽ ꓙꓽ ꓢꓲ ꓘꓴˍ ꓡ꓾ ꓟꓶ ꓠꓲꓹ ꓫꓵˍ ꓟ ꓠꓲꓹ ꓟ ꓡꓰ ꓘꓴˍ ꓡ꓾ ꓟꓽ ꓥ ꓠꓬ ꓞꓽ ꓞꓽ ꓘꓴ ꓓꓳ ꓡꓰ ꓠꓲꓹ ꓫꓵˍ ꓟ ꓠꓲꓹ ꓟ ꓟꓯꓻ ꓢꓲ ꓘꓴˍ ꓡ꓿ ꓕꓱ ꓡꓱ ꓪꓽ ꓘꓴˍ ꓕꓯ ꓠꓽ ꓟꓽ ꓜꓳꓽ ꓟꓽ ꓥ ꓡꓳ꓿ ꓮꓸ ꓫꓵ ꓐꓱ ꓶ ꓘꓴ ꓓꓰꓽˍ ꓥ ꓟꓲ ꓠꓲꓹ ꓟ ꓒꓴ ꓢꓲ ꓔꓱꓹ ꓜꓳꓽ ꓠ ꓔ ꓡꓳ꓿ ꓙꓵꓻ ꓠꓲꓹ ꓒ ꓐꓲ ꓐꓲ ꓪꓽ ꓘꓴ ꓠꓯꓹ ꓟ ꓥ ꓡꓳ꓿ ꓠꓬꓲꓸ ꓠꓬꓲ ꓟ ꓢꓲꓽ ꓫꓬ ꓕꓳ ꓶ ꓥ ꓟ ꓡꓴꓽ ꓘꓹ ꓕꓳ ꓶ 1 ꓕꓱ 20 ꓝꓲꓸ ꓗꓪ ꓐꓰ 25 ꓝꓲ ꓗꓪ ꓞꓲ ꓠꓬ ꓬꓲ-ꓡꓲ-ꓫꓸ-ꓑꓷ ꓬꓲ ꓤ ꓖꓴ ꓢ-ꓚ-ꓡꓲ-ꓬ ꓠꓬ ꓔꓱꓹ ꓜꓳꓽˍ ꓟ ꓔꓲ ꓒ ꓕꓲ ꓣꓳ ꓥ ꓡꓳ꓿ ꓬꓲ ꓠꓬ ꓢꓲꓽ ꓫꓬ ꓦꓲ ꓗꓪ ꓙꓰ ꓢꓲ ꓪꓽ ꓘꓴˍ ꓡꓳ꓿ ꓟꓴꓽ ꓗꓪ ꓝꓲ ꓓꓴ ꓕꓲ ꓣꓳ ꓥ ꓟꓲ ꓢ-ꓚ-ꓡꓲ-ꓬ ꓡꓰ ꓔꓱꓹ ꓜꓳꓽˍ ꓟ ꓠꓲꓹ ꓟ ꓡꓰ ꓪꓽ ꓘꓴˍ ꓟ ꓔꓯ ꓓꓽ ꓔꓳꓸ ꓖꓶ ꓠꓹ ꓟ ꓬꓲ ꓟꓲꓽ ꓙꓬ ꓗꓪ ꓛꓲ ꓡ ꓡꓳ꓿ ꓟꓴꓽ ꓗꓪ ꓝꓲ ꓓꓴ ꓡꓰ ꓬꓲ ꓔꓯ ꓠꓴ ꓠꓬ ꓤ ꓕꓲ ꓣꓳ ꓟꓶ ꓡ ꓥꓳ ꓐꓯ ꓕꓯ ꓢ-ꓚ-ꓡꓲ-ꓬ ꓡꓰ ꓥꓪ ꓐꓲ ꓥꓪ ꓤ ꓟꓶ ꓠꓬ ꓬꓲ ꓞꓲꓼ ꓮꓽ ꓘꓶꓸ ꓟꓳꓽ ꓡꓰꓳ꓿ ꓤ ꓶꓻ ꓠꓹ ꓟ ꓠꓬ ꓒꓬꓱꓼ ꓡ ꓟꓽ ꓓꓻꓳ ꓐꓰ ꓒꓳꓹ ꓖꓶˍ ꓡꓳ꓿ ꓢ-ꓚ-ꓡꓲ-ꓬ ꓠꓽ ꓔꓱꓹ ꓜꓳꓽ ꓢꓴ ꓥ ꓟ ꓡꓰ ꓐꓰ ꓬꓲ ꓠꓬ ꓪꓴ-ꓢ ꓔꓯ ꓮ ꓕꓯꓽ ꓟꓲ ꓪꓽ ꓘꓴ ꓔꓲ ꓖꓶ ꓔꓬ ꓡꓳ ꓐꓯ ꓥ ꓟꓲ ꓟꓴꓽ ꓗꓪ ꓝꓲ ꓓꓴ ꓐꓯ ꓖꓶ ꓡ ꓟ ꓔꓯ ꓬꓲ ꓟꓽ ꓙꓵ꓿ ꓖꓳ ꓡꓱ ꓠꓬꓲ ꓢꓲ ꓒꓽ ꓬꓲ ꓝꓲ ꓓꓴ ꓡꓰ ꓬꓲ ꓔꓯ ꓠꓴ ꓤ ꓟꓶ ꓠꓬ ꓤ ꓠꓱ ꓟꓽ ꓦꓵ ꓓꓳ ꓡ ꓕ ꓑꓳꓸ ꓠꓴ ꓠꓬ ꓞꓳ ꓟꓶˍ ꓡꓰ ꓐꓰ ꓫꓸ ꓕꓱ ꓟꓽ ꓐꓲ ꓡ ꓗꓷ ꓡꓰˍ ꓥꓳ ꓐꓰ ꓐꓯ ꓖꓶˍ ꓡꓳ꓿ ꓖꓳ ꓗꓸ ꓠꓯ ꓢ-ꓚ-ꓡꓲ-ꓬ ꓠꓬ ꓫꓸ ꓕꓱ ꓟꓽ ꓐꓲ ꓡ ꓗꓷ ꓡꓰꓳ꓿ ꓕꓱ ꓟ ꓔꓯ ꓡꓳꓸ ꓠꓬꓲ ꓢꓲ ꓠꓬꓲ ꓣꓳ ꓠꓬ ꓪꓴ-ꓢ ꓔꓯ ꓙꓲˍ ꓟ ꓙꓵꓻ ꓠꓲꓹ ꓐꓰ ꓥꓳ ꓡꓳꓸˍ ꓟ ꓠꓬ ꓮꓽ ꓘꓶꓸ ꓣꓳ ꓚꓬꓴˍ ꓡꓳ ꓐꓯ ꓟ ꓔꓯ ꓢꓷ ꓠ ꓔ ꓡꓳ꓿ ꓖꓳ ꓟ ꓑꓶꓸ ꓓꓴ ꓪꓴ-ꓢ ꓔꓯ ꓪꓽ ꓘꓴˍ ꓕꓯ ꓙꓵꓻ ꓠꓲꓹ ꓙꓳ ꓙꓳˍ ꓡꓰ ꓔꓱꓹ ꓜꓳꓽˍ ꓟ ꓠꓲꓹ ꓟ ꓡꓰ ꓪꓽ ꓘꓴ꓿ ꓬꓲ ꓙꓵꓹ ꓞꓲꓽ ꓡ ꓕꓯ ꓪꓴ-ꓢ ꓠꓬ ꓣꓳ ꓔꓯ ꓖꓶ ꓡ ꓥꓳ ꓐꓯ ꓟ ꓔꓯ ꓟꓲ ꓙꓵꓻ ꓢꓲ ꓠꓬꓲ ꓟꓲ-ꓢ-ꓬ ꓢꓲ ꓒꓽ ꓬꓯꓼ ꓡ ꓟ ꓔꓯ ꓥꓳ ꓡꓳꓸ ꓔꓬ ꓓꓴ ꓬꓲꓼ ꓡꓯ꓿ꓟꓴꓽ ꓗꓪ ꓗꓪ ꓐꓰ ꓪ ꓔꓲ ꓬꓰ-ꓢꓴ ꓟꓲ ꓠꓯ ꓗꓪ ꓬꓰ ꓡ꓿ ꓪ ꓔꓲ ꓙꓵꓻ ꓠꓬꓲ ꓕꓲ ꓔꓯ ꓡꓳꓹ ꓔ ꓬꓰ ꓢꓲ ꓚꓳ ꓑꓸ ꓒꓬꓱꓽ ꓡꓱ ꓡꓰꓳ꓿ ꓪꓴ-ꓢ ꓗꓪ ꓐꓰ ꓖꓶ ꓩꓴ ꓡ ꓟ ꓡꓯꓼ ꓫꓴ ꓓ ꓟ ꓥꓳ꓿ ꓙꓲ-ꓢꓴ ꓘꓳ ꓣꓴ ꓢꓴ ꓠꓬ ꓢꓯꓸ ꓟꓬ ꓟꓶ ꓢꓲ ꓪꓴ-ꓢ ꓙ ꓠꓱ ꓒꓬꓱꓼ ꓡ ꓡꓳ꓿ ꓬꓰ-ꓢꓴ ꓔꓯ ꓙꓵꓻ ꓠꓲꓹ ꓟ ꓗꓪ ꓐꓰ꓾ ꓬꓰ-ꓢꓴ ꓔꓯ ꓙꓵꓻ ꓠꓲꓹ ꓟ ꓗꓪ ꓐꓰ ꓙꓲ ꓔꓯ ꓘꓳ ꓣꓴ꓿ ꓟꓷꓽ ꓠꓷꓹ ꓗꓪ ꓐꓰ ꓟꓲ-ꓢ-ꓬ꓾ ꓟꓷꓽ ꓠꓷꓹ ꓗꓪ ꓐꓰ ꓪ ꓙꓳ ꓢꓲ ꓒꓽ ꓣꓴ ꓢꓲ ꓘꓳ ꓣꓴ꓿ꓟꓴꓽ ꓗꓪ ꓗꓪ ꓐꓰ ꓪ ꓔꓲ ꓬꓰ-ꓢꓴ ꓟꓲ ꓠꓯ ꓗꓪ ꓬꓰ ꓡ꓿ ꓪ ꓔꓲ ꓙꓵꓻ ꓠꓬꓲ ꓕꓲ ꓔꓯ ꓡꓳꓹ ꓔ ꓬꓰ ꓢꓲ ꓚꓳ ꓑꓸ ꓒꓬꓱꓽ ꓡꓱ ꓡꓰꓳ꓿ ꓪꓴ-ꓢ ꓗꓪ ꓐꓰ ꓖꓶ ꓩꓴ ꓡ ꓟ ꓡꓯꓼ ꓫꓴ ꓓ ꓟ ꓥꓳ꓿ ꓙꓲ-ꓢꓴ ꓘꓳ ꓣꓴ ꓢꓴ ꓠꓬ ꓢꓯꓸ ꓟꓬ ꓟꓶ ꓢꓲ ꓪꓴ-ꓢ ꓙ ꓠꓱ ꓒꓬꓱꓼ ꓡ ꓡꓳ꓿ ꓟ ꓗꓪ ꓐꓰ ꓙꓲ ꓔꓯ ꓘꓳ ꓣꓳ꓿ ꓟꓷꓽ ꓠꓷꓹ ꓗꓪ ꓐꓰ ꓟꓲ-ꓢ-ꓬ꓾ ꓟꓷꓽ ꓠꓷꓹ ꓗꓪ ꓐꓰ ꓪꓽ ꓙꓳ ꓢꓲ ꓒꓽ ꓣꓷꓠꓸ ꓢꓲ ꓘꓳ ꓣꓳ꓿ ꓪꓴ-ꓢ ꓗꓪ ꓐꓰ ꓖꓶ ꓩꓴ ꓡ ꓟ ꓡꓯꓼ ꓫꓴ ꓓ ꓟ ꓥꓳ꓿ ꓙꓲ-ꓢꓴ ꓘꓳ ꓣꓳ ꓢꓴ ꓠꓬ ꓢꓯꓼ ꓟꓬ ꓟꓶ ꓢꓲ ꓪꓴ-ꓢ ꓤ ꓠꓱ ꓒꓬꓱꓼ ꓡ ꓡꓳ꓿ ꓙꓲ-ꓢꓴ ꓘꓳ ꓣꓳ ꓢꓴ ꓠꓬ ꓢꓯꓼ ꓟꓬ ꓟꓶ ꓢꓲ ꓪꓴ-ꓢ ꓤ ꓠꓱ ꓒꓬꓱꓼ ꓡ ꓡꓳ꓿ ꓕꓱ ꓕꓲ ꓑ ꓗꓪ ꓠꓬ ꓔꓲ ꓒ ꓙꓳ-ꓢꓯꓼ ꓛꓳꓽ ꓕ ꓗꓪ ꓐꓰ ꓚ ꓟꓸ ꓖꓶ ꓡ ꓟ ꓙꓵꓻ ꓠꓲꓹ ꓚꓱꓹ ꓒꓶꓻ ꓟ ꓚꓱꓹ ꓔꓯ ꓣꓳ ꓐꓴ ꓠꓽ ꓡꓳ ꓓꓴ ꓬꓲ ꓡꓯ꓿ ꓠꓲꓹ ꓠꓹ ꓟ ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓪꓴ-ꓢ ꓠꓬ ꓮꓸ ꓓꓯꓼ ꓐꓰ ꓬꓲ ꓪꓽ ꓔꓯ ꓚꓰꓼ ꓗꓷ ꓗꓸ ꓠꓯꓸ ꓟꓲ ꓠꓯ ꓕꓱ ꓟ ꓔꓯ ꓡꓳꓸ ꓠꓹ ꓟ ꓐꓱ ꓶ ꓬꓲ ꓠꓬ ꓙꓵꓽ ꓪ ꓖꓶˍ ꓡꓳ꓿ ꓝꓮꓲ ꓪꓴ-ꓢ ꓠꓬ ꓞꓳ ꓤ ꓔꓯ ꓬꓲ ꓐꓰ ꓕꓲ ꓡꓰꓹꓼ ꓔꓬ ꓠꓹ ꓟ ꓐꓱ ꓶ ꓬꓲ ꓚꓰꓼ ꓗꓷˍ ꓡꓳ꓿ ꓖꓳ ꓡꓱ ꓐꓯ ꓥ ꓟꓲ ꓠꓲꓽ ꓢ-ꓓꓯ ꓤ ꓠꓬꓲ ꓫꓵꓽ ꓠꓬꓲ ꓟ ꓗꓪ ꓐꓰ ꓮꓸ ꓓꓯꓼ ꓐꓰ ꓬꓲ ꓪꓽ ꓠꓬ ꓝꓴꓲ ꓬꓰ ꓗꓷꓳ꓿ ꓪꓴ-ꓢ ꓡꓰ ꓗꓷ ꓔ ꓟ ꓙꓵꓽ ꓗ ꓔꓯ ꓬꓲ ꓪꓽ ꓠꓬꓲꓽ ꓪꓽ ꓠꓬ ꓒꓬꓹ ꓦꓬꓼ ꓗꓷꓳ꓿ ꓖꓳ ꓡꓱ ꓬꓰˍ ꓟ ꓗꓪ ꓐꓰ ꓬꓲ ꓪꓽ ꓠꓬ ꓪꓴ-ꓢ ꓐꓯ ꓘꓶꓽ ꓔꓯ ꓟꓽ ꓠ ꓡꓳꓸ꓿ ꓪꓴ-ꓢ ꓐꓯ ꓘꓶꓽ ꓞꓲꓸ ꓟꓽ ꓞꓲ ꓝꓲꓸ ꓛꓬ ꓞꓳꓽ ꓝꓲꓸ ꓛꓬ ꓠꓲꓹ ꓠꓵˍ ꓡꓳ꓿ ꓪꓴ-ꓢ ꓐꓯ ꓘꓶꓽ ꓔꓯ ꓟꓽ ꓢꓲ ꓝꓲꓸ ꓛꓬ ꓠꓲꓹ ꓡꓶꓽ ꓔꓯ ꓢꓲ ꓡꓳ ꓐꓰ ꓒꓬꓱꓽ ꓬꓰꓳ꓿ ꓖꓳ ꓗꓸ ꓠꓯꓸ ꓝꓴꓲ ꓐꓯˍ ꓟ ꓠꓬ ꓟꓲ ꓠꓯ ꓕꓱ ꓟ ꓘꓴꓽ ꓗꓪ ꓓꓵꓽ ꓙꓰꓳ꓿ ꓝꓴꓲ ꓠꓬ ꓮꓸ ꓓꓯꓼ ꓬꓲ ꓪꓽ ꓗꓪ ꓐꓰ ꓡ ꓢꓲ ꓠꓬꓲ ꓕꓲ ꓑꓶꓸ ꓑꓲꓸ ꓕꓲ ꓑꓶꓸ ꓞꓳ ꓤ ꓥ ꓕ ꓑꓳꓸ ꓗꓪ ꓝꓴꓲ ꓐꓯˍ ꓟ ꓓꓵꓽ ꓙꓰꓳ꓿ ꓖꓳ ꓡꓱ ꓠꓬꓲ ꓝꓴꓲ ꓐꓯˍ ꓟ ꓬꓲ ꓒꓵꓽ ꓠꓬ ꓫꓵꓻ ꓓꓴꓽ ꓥ ꓡꓳ꓿ ꓞꓳ ꓤ ꓠꓬ ꓫꓵꓻ ꓓꓴꓽ ꓟꓶ ꓡꓰˍ ꓟ ꓡꓰ ꓟꓽ ꓞꓲ ꓕꓲ ꓠꓬꓲ ꓕꓲ ꓠꓬꓲ ꓞꓳ ꓫꓱꓽˍ ꓟ ꓗꓪ ꓬꓲ ꓚꓰ ꓬꓲ ꓪꓴꓸ ꓝꓴꓲ ꓗꓪ ꓐꓰ ꓬꓯꓼ ꓡ ꓟ ꓥꓶˍ ꓟ ꓙ ꓖꓴ ꓗꓪ ꓡꓰ ꓣꓳ ꓫꓱꓽ ꓠꓲꓹ ꓫꓵˍ ꓡꓳ꓿ ꓖꓳ ꓡꓱ ꓠꓬꓲ ꓣꓳ ꓟꓳꓻ ꓪ ꓓꓻ ꓟ ꓡꓰ ꓐꓰ ꓕꓲ ꓡꓰ ꓤ ꓠꓱ ꓤ ꓕꓲ ꓣꓳ ꓒꓬꓱꓽ ꓟꓳꓻ ꓡ ꓕꓯ ꓬꓲ ꓔꓯ ꓟꓽ ꓜꓲ ꓟ ꓬꓰ ꓠꓹ ꓟ ꓐꓱ ꓶ ꓮꓽ ꓟ ꓥ ꓟꓲ ꓟꓸ ꓶ ꓟꓽ ꓛꓵ꓿ ꓬꓲ ꓔꓯ ꓠꓲꓹ ꓟ ꓦꓶ ꓠꓹ ꓟ ꓬꓲ ꓔꓯ ꓖꓳꓼ ꓠꓹ ꓟ ꓠꓲꓹ ꓖꓳꓼ ꓠꓹ ꓟ ꓮꓽ ꓟ ꓥ ꓟꓲ ꓟꓸ ꓖꓶ ꓟꓴ ꓚꓵ꓿ ꓬꓲ ꓔꓱꓹ ꓬꓲ ꓬꓲ ꓚꓲ ꓛꓬ ꓬꓲ ꓖꓳ ꓗꓪ ꓡꓳ꓾ ꓬꓲ ꓚꓲ ꓛꓬ ꓬꓲ ꓗꓶꓸ ꓗꓪ ꓡꓳ꓾ ꓬꓲ ꓚꓲ ꓛꓬ ꓬꓲ ꓠꓲꓹ ꓟ ꓦꓶ ꓗꓪ ꓡꓳ꓾ ꓬꓲ ꓚꓲ ꓛꓬ ꓬꓲ ꓟꓽ ꓜꓲ ꓟ ꓬꓲ ꓬꓰ ꓗꓪ ꓡꓳ꓿ ꓮꓸ ꓫꓵ ꓒꓳꓹ ꓓꓴ ꓥ ꓡ ꓬꓲ ꓚꓰꓹ ꓪꓴꓸ ꓝꓴꓲ ꓗꓪ ꓐꓰ ꓥ ꓡꓳ꓿ ꓗꓳ ꓡꓱ ꓠꓬꓲ ꓪꓴ-ꓢ ꓠꓬ ꓞꓳ ꓤ ꓐꓰ ꓕꓲ ꓞꓲꓼ ꓕꓲ ꓑ ꓕꓲ ꓡꓰ ꓔꓬ ꓠꓹ ꓟ ꓐꓱ ꓶ ꓬꓲ ꓙꓽ ꓖꓶ ꓔꓯ ꓥ ꓟꓲ ꓞꓳ ꓤ ꓠꓬ ꓝꓴꓲ ꓬꓰ ꓗꓷ ꓟ ꓑꓶꓸ ꓓꓴ ꓬꓲ ꓔꓯ ꓐꓰ ꓧꓹ ꓙꓳ ꓟꓴꓽ ꓗꓪ ꓗꓴꓷꓼ ꓗ ꓘꓶꓽ ꓠꓬ ꓚꓱꓸ ꓗꓷꓳ ꓕꓲ ꓟ ꓔꓯ ꓣꓳ ꓡꓳꓸ ꓟꓳˍ ꓡꓳ꓿ ꓞꓳ ꓤ ꓥ ꓕ ꓑꓳꓸ ꓥ ꓟꓲ ꓬꓲ ꓚꓰꓹ ꓪꓴꓸ ꓝꓴꓲ ꓗꓪ ꓐꓰ ꓮꓽ ꓙꓵ ꓠꓬ ꓝꓴꓲ ꓠꓯꓸꓼ ꓗꓪ ꓓꓵꓽ ꓙꓳ꓾ ꓠꓲꓽ ꓢ ꓓꓯꓼ ꓠꓯꓸꓼ ꓘꓴꓽ ꓗꓪ ꓓꓵꓽ ꓙꓳ꓿ ꓣꓳ ꓮ ꓡꓲ ꓗꓶꓸ ꓞꓲ ꓫꓬꓼ ꓕꓱˍ ꓥ ꓟꓲ ꓜꓲꓻ ꓟ ꓫꓬꓼ ꓕꓱˍ ꓥ ꓟꓲ ꓪꓴ-ꓢ ꓟꓲꓽ ꓙꓬ ꓗꓪ ꓔꓲ ꓚꓱꓹ ꓟ ꓒꓬꓱꓼ ꓡ ꓟꓽ ꓓꓳ꓿ ꓗꓳ ꓡꓳ ꓐꓯ ꓥ ꓟꓲ ꓦꓬꓼ ꓠꓬꓲ ꓞꓲ ꓡ ꓕꓯ ꓢꓲ ꓒꓽ ꓬꓰ-ꓢꓴ ꓞꓲ ꓡ ꓟ ꓔꓯ ꓣꓳ ꓢꓲ ꓪˍ ꓡꓳ꓿ ꓗꓳ ꓡꓱ ꓠꓬꓲ ꓬꓲꓼ ꓤ ꓠꓬꓲ ꓤ ꓐꓴ ꓕꓱ ꓡꓱ ꓠꓽ ꓣꓳ ꓠꓹ ꓠꓹ ꓓꓴ ꓗꓪ ꓠꓬ ꓬꓲ ꓚꓰꓹ ꓪꓴꓸ ꓗꓪ ꓪꓴ-ꓢ ꓠꓬ ꓞꓳ ꓤ ꓔꓯ ꓮ ꓡꓲ ꓐꓰ ꓬꓲ ꓔꓶ ꓙꓳꓼ ꓗꓷ ꓔ ꓟ ꓐꓰ ꓞꓳ ꓤ ꓠꓬ ꓮ ꓡꓲ ꓬꓰ ꓗꓷ ꓗꓸ ꓠꓯꓸ ꓠꓲꓽ ꓢ ꓓꓯꓼ ꓡꓯꓼ ꓒꓯꓹ ꓞꓲ ꓗꓪ ꓓꓵꓽ ꓙꓰ ꓟ ꓐꓰ ꓞꓳ ꓤ ꓥ ꓕ ꓑꓳꓸ ꓠꓬ ꓟꓽ ꓜꓲ ꓟ ꓟꓽ ꓔꓱꓹ ꓟ ꓠꓯꓸ ꓘꓴꓽ ꓗꓪ ꓓꓵꓽ ꓙꓰ ꓢꓲ ꓠꓬꓲ ꓚꓲ ꓛꓬ ꓢꓲꓽ ꓚꓲ ꓛꓬ ꓚꓱꓸ ꓟꓽ ꓐ ꓡ ꓟ ꓦꓬꓼ ꓠꓬꓲ ꓗꓪ ꓞꓲ ꓣꓳ ꓐꓯ ꓟ ꓣꓳ ꓡꓳꓸ ꓟꓳˍ ꓡꓳ꓿ ꓮꓽ ꓙꓵ ꓔꓯ ꓢꓸ ꓟꓳ꓿ꓥꓪ ꓧꓪꓽ ꓖꓳ ꓓꓱ ꓠꓬ ꓠꓱ ꓡꓴ ꓥꓳ ꓐꓽ ꓡ ꓟ ꓮꓸ ꓫꓵ ꓟꓲ ꓟꓽ ꓙꓳ꓿ ꓠꓴ ꓓꓴ ꓡꓰ ꓠꓯꓸ ꓗꓪ ꓥꓪ ꓢꓰꓹ ꓔꓬ ꓪ ꓟ ꓥꓪ ꓚꓵ ꓛꓬ ꓓ ꓠꓬꓲ ꓟꓽ ꓥ꓿ ꓠꓴ ꓟꓽ ꓥ ꓕꓯ ꓠꓬ ꓠꓴ ꓐꓯ ꓟꓽ ꓙꓳ꓿ ꓬꓰ ꓟ ꓮ ꓕꓯ ꓟꓲ ꓖꓶ ꓢꓴ ꓥꓪ ꓢꓲ ꓒꓳꓹ ꓠꓴ ꓔꓯ ꓥꓪ ꓠꓲꓹ ꓟ ꓠꓯꓸ ꓗꓪ ꓫꓱꓽ ꓖꓶ ꓥꓳ ꓠꓴ ꓟꓬꓱꓽ ꓓꓳ ꓔꓯ꓿ ꓕꓱ ꓕꓲ ꓑ ꓗꓪ ꓠꓬ ꓧꓪꓽ ꓗꓳ ꓓꓱꓽ ꓐꓱ ꓶ ꓙꓲ ꓖꓴ ꓙꓳˍ ꓟ ꓤ ꓫꓵꓽ ꓤ ꓙꓵꓽ ꓚꓱꓹ ꓔꓯ ꓢꓲ-ꓢꓲ-ꓡꓲ-ꓬ ꓮꓽ ꓓꓴ ꓗꓪ ꓐꓰ ꓚ ꓟꓸ ꓖꓶ ꓡ ꓥꓳ꓿ ꓮꓽ ꓙꓵ ꓢꓲ ꓧꓪ ꓧꓪ ꓧꓪꓽ ꓖꓳ ꓓꓱꓽ ꓐꓱ ꓶ ꓙꓲ ꓖꓴ ꓙꓳˍ ꓟ ꓤ ꓫꓵꓽ ꓤ ꓙꓵꓽ ꓔꓯ ꓐꓰ ꓟꓽ ꓖꓶˍ ꓟ ꓬꓲ ꓚꓬ ꓗꓪ ꓕꓱ ꓕꓲ ꓫꓵꓽ ꓠꓽ ꓠꓬ ꓛꓬꓻ ꓣꓱꓽ ꓢꓶꓽ ꓙꓲ ꓖꓴ ꓙꓳˍ ꓟ ꓚꓱꓹ ꓔꓯ ꓐꓰ ꓟꓽ ꓖꓶ ꓡ ꓥꓳ꓿ ꓛꓬꓻ ꓣꓱꓽ ꓢꓶꓽ ꓗꓪ ꓠꓬ ꓮꓲ-ꓔꓲ-ꓮꓸ-ꓢꓲ-ꓓꓯ ꓐꓰ ꓠꓱꓸ ꓐꓯꓼ ꓣꓳ ꓗꓳ ꓓꓱꓽ ꓘꓳˍ ꓟ ꓪꓴꓽ ꓔꓴ ꓘꓳˍ ꓟ ꓗꓳ ꓓꓱꓽ ꓪꓴꓸ ꓥ ꓟꓲ ꓟꓽ ꓓꓰ ꓡꓰ ꓠꓹ ꓟ ꓐꓱ ꓶ ꓙꓲ ꓖꓴ ꓙꓳˍ ꓟ ꓢꓲ ꓢꓶꓽ ꓥ ꓡꓳ꓿ ꓢꓲ ꓛꓳꓽ ꓠꓽ ꓫꓵꓽ ꓔꓯ ꓥ ꓟꓲ ꓗ ꓕ ꓗꓷ ꓟ ꓥꓳ꓿ ꓛꓬꓻ ꓣꓱꓽ ꓢꓶꓽ ꓠꓬ ꓠꓱꓸ ꓐꓯꓼ ꓢꓲ ꓢꓶꓽ ꓓꓰꓽ ꓢ ꓗ-ꓡꓯ-ꓢꓲ-ꓟꓲ ꓢꓯꓼ 22% ꓛꓲ ꓣꓳˍ ꓟ ꓥꓳ꓿ ꓗꓴ ꓟ ꓑꓶꓸ ꓓꓴ ꓢꓲ ꓛꓳꓽ ꓠꓽ ꓫꓵꓽ ꓙꓳˍ ꓢꓴ ꓠꓬ ꓤ ꓖꓶ ꓠꓹ ꓔ ꓟ ꓥꓳ꓿ ꓢꓲ ꓛꓳꓽ ꓠꓽ ꓫꓵꓽ ꓟꓽ ꓒꓬꓱꓼ ꓡ ꓠꓹ ꓟ ꓐꓱ ꓶ ꓥ ꓟꓲ ꓗ ꓕ ꓗꓷ ꓟ ꓥꓳ꓿ ꓗꓴ ꓟ ꓡꓰ ꓟꓽ ꓞꓲ ꓣꓳ ꓟꓶꓽ ꓘꓶꓽ ꓲ ꓟꓶˍ ꓕꓯ ꓲ ꓟꓶ ꓟꓽ ꓠꓸ ꓢꓴ ꓥ ꓟꓲ ꓙꓳˍ ꓟ ꓥꓳ꓿ ꓣꓳ ꓔꓴ ꓡ ꓢꓲ 30 ꓶꓻ ꓛꓲ ꓕꓯ ꓛꓬꓻ ꓣꓱꓽ ꓢꓶꓽ ꓢꓲ ꓢꓶꓽ ꓪꓴꓽ ꓬꓲꓼ ꓕꓲ ꓗꓷ ꓛꓲ ꓓꓳ ꓖꓶ꓿ ꓟꓶꓽ ꓘꓶꓽ ꓤ ꓟꓽ ꓤ ꓢꓲꓽ ꓟꓶ ꓕꓯ 30 ꓶꓻ ꓛꓲ ꓗꓪ ꓕꓲ ꓗꓷ ꓓꓳ ꓖꓶ ꓠꓹ ꓔ ꓡꓳ꓿ ꓕꓱ ꓡꓱ ꓓꓳ ꓖꓶ ꓕꓯ ꓣꓳ ꓟꓶꓽ ꓘꓶꓽ ꓲ ꓟꓶˍ ꓕꓯ ꓲ ꓟꓶ ꓙꓲ ꓠꓹ ꓟ ꓐꓱ ꓶ ꓬꓲꓻ ꓙ ꓟ ꓥꓳ꓿ ꓣꓳ ꓳ' ꓠꓶꓸ ꓔꓯ ꓥ ꓟꓲ ꓙꓲ ꓡꓲ ꓝꓲˍ ꓟ ꓥꓳ꓿ ꓲ-ꓔꓲ-ꓮꓸ-ꓢꓲ-ꓓꓯ ꓮꓽ ꓟꓯꓹ ꓐꓽ ꓟ ꓛꓬꓻ ꓣꓱꓽ ꓢꓶꓽ ꓔꓯ ꓮꓽ ꓟꓬꓹ ꓙꓽ ꓖꓶ ꓕꓯ ꓳ' ꓠꓶꓸ ꓢꓰꓼ ꓔꓯ ꓥ ꓟꓲ ꓙꓲ ꓡꓲ ꓝꓲˍ ꓟ ꓥꓳ꓿ ꓕꓲ ꓠꓬꓲ ꓗꓪ ꓛꓬꓻ ꓣꓱꓽ ꓢꓶꓽ ꓢꓲ ꓢꓶꓽ ꓪꓴꓽ ꓬꓲꓼ ꓕꓲ ꓗꓷ ꓓꓳ ꓖꓶ ꓕꓯ ꓟꓳꓽ ꓢ ꓡꓲ ꓓꓴ ꓔꓯ ꓥ ꓟꓲ ꓗ ꓕ ꓗꓷ ꓟ ꓥꓳ꓿ ꓛꓬꓻ ꓣꓱꓽ ꓢꓶꓽ ꓔꓯ ꓙꓽ ꓖꓶ ꓕꓯ 35% ꓛꓲ ꓗꓳꓸ ꓬꓳꓹ ꓗ ꓠꓻ ꓫꓵꓽ ꓟꓽ ꓒꓬꓱꓼ ꓡ ꓠꓹ ꓟ ꓐꓱ ꓶ ꓗ ꓕ ꓗꓷ ꓟ ꓥꓳ꓿ ꓕꓱ ꓕꓲ ꓑ ꓗꓪ ꓠꓬ ꓟꓴꓽ ꓗꓪ ꓡꓰ ꓫꓴ ꓒꓴ ꓟꓸ ꓖꓶ ꓓꓴ ꓬꓲ ꓙꓲ ꓥ ꓡꓳ꓿ꓪ ꓠꓬ ꓟ ꓡꓲ ꓢꓴ ꓟꓶ ꓡꓯꓸ ꓙꓳ꓾ ꓣꓳ ꓜꓲ ꓔꓯ ꓐꓬ ꓡꓲ ꓝꓲ ꓓꓴ ꓔꓯ ꓠꓴ ꓕꓽ ꓬꓰ꓿ ꓡꓳ ꓐꓬ ꓟ ꓡꓲ ꓢꓴ ꓟꓶ ꓡꓯꓸ ꓙꓳ꓾ ꓡꓲ ꓢꓴ ꓒ ꓐꓴ ꓦ ꓡꓱ ꓐꓳ ꓓꓻ ꓟ ꓒꓬꓱꓼ ꓡ ꓝꓲ꓿ ꓡꓲ ꓢꓴ ꓠꓬ ꓡꓲ ꓢꓴ ꓔꓯ ꓠꓲꓹ ꓠꓴ ꓗꓴꓸ ꓝꓲ꓾ ꓡꓲ ꓢꓴ ꓟꓽ ꓟꓲ ꓡꓲ ꓢꓴ ꓒ ꓔꓯ ꓠꓲꓹ ꓠꓴ ꓗꓴꓸ ꓝꓲ꓾ ꓡꓲ ꓢꓴ ꓒ ꓟꓲ ꓡꓲ ꓢꓴ ꓟꓽ ꓔꓯ ꓠꓲꓹ ꓠꓴ ꓔꓬ ꓥꓳ꓿ ꓠꓲꓹ ꓠꓴ ꓟ ꓠꓲꓹ ꓟ ꓮ ꓔꓬ ꓟꓲ ꓕꓽ ꓐꓬ ꓡꓰ ꓡꓲ ꓝꓲ꓿ ꓦ ꓡꓱ ꓐꓳ ꓐꓳ ꓡꓲ ꓢꓴ ꓗꓴ ꓒꓬꓱꓽ ꓙꓳ ꓝꓲ꓿ ꓡꓲ ꓢꓴ ꓐꓽ ꓐꓴ ꓦ ꓡꓱ ꓐꓳ ꓔꓬ ꓡ ꓣꓳ ꓜꓲ ꓐꓬ ꓡꓲ ꓓꓴ ꓚꓱꓹ ꓔꓯ ꓠꓴ ꓕꓽ ꓬꓲ ꓟꓲ ꓠꓯ ꓢꓷꓸ ꓠꓲꓹ ꓔꓬ ꓟꓲ ꓢꓯꓼ ꓕꓵ ꓡꓲ ꓢꓴ ꓒ ꓐꓴ ꓦ ꓡꓱ ꓐꓳ ꓐꓳ ꓥꓳ ꓡꓳ ꓔꓬ ꓡꓳ꓿ ꓡꓲ ꓢꓴ ꓠꓬ ꓡꓲ ꓢꓴ ꓔꓯ ꓠꓲꓹ ꓠꓴ ꓗꓴꓸ ꓝꓲ꓾ ꓡꓲ ꓢꓴ ꓟꓽ ꓟꓲ ꓡꓲ ꓢꓴ ꓒ ꓔꓯ ꓠꓲꓹ ꓠꓴ ꓗꓴꓸ ꓝꓲ꓾ ꓡꓲ ꓢꓴ ꓒ ꓟꓲ ꓡꓲ ꓢꓴ ꓟꓽ ꓔꓯ ꓠꓲꓹ ꓠꓴ ꓔꓬ ꓥꓳ꓿ ꓠꓲꓹ ꓠꓴ ꓟꓽ ꓠꓲꓹ ꓟ ꓮ ꓕꓯ ꓟꓲ ꓕꓽ ꓐꓬ ꓡꓲ ꓝꓲ꓿ ꓦ ꓡꓱ ꓐꓳ ꓐꓳ ꓡꓲ ꓢꓴ ꓗꓴ ꓒꓬꓱꓽ ꓙꓳ ꓝꓲ꓿ ꓡꓲ ꓢꓴ ꓒ ꓐꓴ ꓦ ꓡꓱ ꓐꓳ ꓔꓬ ꓡ ꓣꓳ ꓜꓲ ꓐꓬ ꓡꓲ ꓓꓴ ꓚꓱꓹ ꓔꓯ ꓠꓴ ꓕꓽ ꓬꓲ ꓟꓲ ꓠꓯ ꓢꓷꓸ ꓠꓲꓹ ꓔꓬ ꓟꓲ ꓢꓯꓼ ꓕꓵ ꓡꓲ ꓢꓴ ꓒ ꓐꓴ ꓦ ꓡꓱ ꓐꓳ ꓐꓳ ꓥꓳ ꓡꓳ ꓔꓬ ꓡꓳ꓿ ꓡꓲ ꓢꓴ ꓒ ꓐꓴ ꓦ ꓡꓱ ꓐꓳ ꓔꓬ ꓡ ꓣꓳ ꓜꓲ ꓐꓬ ꓡꓲ ꓓꓴ ꓚꓱꓹ ꓔꓯ ꓠꓴ ꓕꓽ ꓬꓲ ꓟꓲ ꓠꓯ ꓢꓷꓸ ꓠꓲꓹ ꓔꓬ ꓟꓲ ꓢꓯꓼ ꓘꓴ ꓙꓳ ꓟ 12 ꓦ ꓠꓯꓸ ꓗꓪ ꓟꓯ-ꓣꓲ ꓘꓲ-ꓢꓲ-ꓟ-ꓢ ꓠꓬ ꓠꓬꓲ ꓥꓳ꓿ ꓢꓲ ꓒꓽ ꓬꓰ-ꓢꓴ ꓟꓲ ꓠꓯ ꓗꓪ ꓬꓰ ꓡ ꓟ ꓠꓬ ꓝꓮꓲ ꓣꓳ ꓢꓴ ꓔꓯ ꓚꓬꓴ ꓠꓹ ꓟ ꓡ ꓡꓳ꓿ ꓬꓴ-ꓔ ꓟꓵ ꓐꓱ ꓡꓱ ꓡꓳ ꓒꓱ ꓗꓪ ꓠꓬꓲꓸ ꓠꓬꓲ ꓢꓲ ꓒꓽ ꓬꓰ-ꓢꓴ ꓟꓲ ꓠꓯ ꓗꓪ ꓡꓱ ꓡꓳ꓿ ꓮꓽ ꓘꓶꓸ ꓙꓬ ꓟꓽ 12 ꓦ ꓠꓯꓸ ꓗꓪ ꓢꓲ ꓒꓽ ꓬꓰ-ꓢꓴ ꓡꓱ ꓡ ꓗꓷ ꓟꓳꓼ ꓗꓪ ꓐꓱ ꓡꓯꓼ ꓟ ꓔꓯ ꓡꓳꓹ ꓔ ꓬꓲ ꓢꓲ ꓠꓬꓲ ꓝꓮꓲ ꓣꓳ ꓢꓴ ꓔꓯ ꓚꓬꓴ ꓠꓹ ꓟ ꓡ ꓡꓳ꓿ ꓠꓲꓹ ꓗꓪ ꓟ ꓙꓲ ꓣ ꓬꓲ ꓘꓴ ꓠꓯꓸ ꓗꓪ ꓠꓬꓲꓸ ꓠꓬꓲ ꓢꓲ ꓒꓽ ꓬꓰ-ꓢꓴ ꓟꓲ ꓠꓯ ꓗꓪ ꓡꓱ ꓡꓳ꓿ ꓦ-ꓡꓱ-ꓡꓴ-ꓬ꓾ ꓢꓲ ꓒꓽ ꓔꓯ ꓣꓳ ꓫꓱꓹ ꓖꓴ ꓡꓯ꓿ ꓬꓰ-ꓢꓴ ꓬꓲ ꓒꓵꓽ ꓟ ꓟꓬꓱꓽ ꓔꓯ ꓣꓳ ꓫꓱꓹ ꓖꓴ ꓡꓯ꓿ ꓬꓴ-ꓔ ꓪ ꓔꓲ ꓢꓲ ꓒꓽ ꓔꓯ ꓣꓳ ꓫꓱꓹ ꓖꓴ ꓡꓯ꓿ ꓪꓴ-ꓢ ꓡ ꓔꓲ ꓬꓰ-ꓢꓴ ꓔꓯ ꓣꓳ ꓫꓱꓹ ꓖꓴ ꓡꓯ꓿ ꓮꓽ ꓘꓶꓸ ꓙꓬ ꓟꓽ 12 ꓦ ꓠꓯꓸ ꓗꓪ ꓟꓯ-ꓣꓲ ꓘꓲ-ꓢꓲ-ꓟ-ꓢ ꓠꓬ ꓠꓬꓲ ꓥꓳ꓿ ꓢꓲ ꓒꓽ ꓬꓰ-ꓢꓴ ꓟꓲ ꓠꓯ ꓗꓪ ꓬꓰ ꓡ ꓟ ꓠꓬ ꓝꓮꓲ ꓣꓳ ꓢꓴ ꓔꓯ ꓚꓬꓴ ꓠꓹ ꓟ ꓡ ꓡꓳ꓿ ꓬꓴ-ꓔ ꓟꓵ ꓐꓱ ꓡꓱ ꓡꓳ ꓒꓱ ꓗꓪ ꓠꓬꓲꓸ ꓠꓬꓲ ꓢꓲ ꓒꓽ ꓬꓰ-ꓢꓴ ꓟꓲ ꓠꓯ ꓗꓪ ꓡꓱ ꓡꓳ꓿ ꓮꓽ ꓘꓶꓸ ꓙꓬ ꓟꓽ 12 ꓦ ꓠꓯꓸ ꓗꓪ ꓢꓲ ꓒꓽ ꓬꓰ-ꓢꓴ ꓡꓱ ꓡ ꓗꓷ ꓟꓳꓼ ꓗꓪ ꓐꓱ ꓡꓯꓼ ꓟ ꓔꓯ ꓡꓳꓹ ꓔ ꓬꓲ ꓢꓲ ꓠꓬꓲ ꓝꓮꓲ ꓣꓳ ꓢꓴ ꓔꓯ ꓚꓬꓴ ꓠꓹ ꓟ ꓡ ꓡꓳ꓿ ꓠꓲꓹ ꓗꓪ ꓟ ꓙꓲ ꓣ ꓬꓲ ꓘꓴ ꓠꓯꓸ ꓗꓪ ꓠꓬꓲ ꓠꓬꓲ ꓢꓲ ꓒꓽ ꓬꓰ-ꓢꓴ ꓟꓲ ꓠꓯ ꓗꓪ ꓦꓵꓻ ꓡꓳ꓿ ꓦ-ꓡꓱ-ꓡꓴ-ꓬ꓾ ꓢꓲ ꓒꓽ ꓔꓯ ꓣꓳ ꓫꓱꓹ ꓖꓴ ꓡꓯ꓿ ꓬꓰ-ꓢꓴ ꓬꓲ ꓒꓵꓽ ꓟ ꓟꓵ ꓔꓯ ꓣꓳ ꓫꓱꓹ ꓖꓴ ꓡꓯ꓿ ꓣꓳ ꓔ ꓪ ꓔꓲ ꓢꓲ ꓒꓽ ꓔꓯ ꓣꓳ ꓫꓱꓹ ꓖꓴ ꓡꓯ꓿ ꓪꓴ-ꓢ ꓤ ꓔꓲ ꓬꓰ-ꓢꓴ ꓔꓯ ꓣꓳ ꓫꓱꓹ ꓖꓴ ꓡꓯ꓿ ꓦ-ꓡꓱ-ꓡꓴ-ꓬ꓾ ꓢꓲ ꓒꓽ ꓔꓯ ꓣꓳ ꓫꓱꓹ ꓖꓴ ꓡꓯ꓿ ꓬꓰ-ꓢꓴ ꓬꓲ ꓒꓵꓽ ꓟ ꓟꓵ ꓔꓯ ꓣꓳ ꓫꓱꓹ ꓖꓴ ꓡꓯ꓿ ꓣꓳ ꓔ ꓪ ꓔꓲ ꓢꓲ ꓒꓽ ꓔꓯ ꓣꓳ ꓫꓱꓹ ꓖꓴ ꓡꓯ꓿ ꓪꓴ-ꓢ ꓤ ꓔꓲ ꓬꓰ-ꓢꓴ ꓔꓯ ꓣꓳ ꓫꓱꓹ ꓖꓴ ꓡꓯ꓿ ꓪꓴ-ꓢ ꓤ ꓔꓲ ꓬꓰ-ꓢꓴ ꓔꓯ ꓣꓳ